ꓣꓳ ꓟꓲ ꓠꓯ ꓞꓳ ꓤ ꓚ ꓟꓲꓽ ꓔꓯ ꓡꓳꓸ ꓠꓬꓲ ꓕꓯ ꓮꓽ ꓠꓱ ꓟ ꓦꓬꓼ ꓠꓬꓲ ꓐꓰ ꓮ ꓟꓶ ꓦꓬꓼ ꓠꓬꓲ ꓠꓬ ꓟꓽ ꓫꓱꓸ ꓡꓯꓽ ꓘꓳ ꓟꓽ ꓪꓽ ꓡꓱꓽ ꓘꓳ꓿ ꓮ ꓡꓲꓳ ꓐꓯ ꓠꓬ ꓮ ꓟꓶ 20 ꓦꓬꓼ ꓠꓬꓲ ꓠꓬ ꓮꓸ ꓫꓵˍ ꓟꓲ ꓟꓳꓻ ꓕꓲ ꓓꓯ ꓙꓰ ꓗꓷꓳ꓿ ꓣꓳ ꓓꓵꓽ ꓙꓽˍ ꓟ ꓗꓪ ꓐꓰ ꓥ ꓟꓲ ꓬꓰˍ ꓟ ꓗꓪ ꓐꓰ ꓥ ꓟꓲ ꓮꓽ ꓙꓵ ꓠꓬ ꓬꓲ ꓕꓲ ꓓꓯ ꓙꓰ ꓗꓷꓳ꓿ ꓮꓽ ꓠꓱ ꓕꓯ ꓠꓬ ꓢ ꓪ ꓕꓱ ꓓꓴ ꓩꓳꓸ ꓤ ꓦꓶ ꓟꓽ ꓙꓳ꓾ ꓡꓳꓸ ꓠꓬꓲ ꓗꓽ ꓠꓬꓹ ꓓꓴ ꓲ-ꓕ-ꓠꓯꓸ ꓟꓲ ꓟꓽ ꓙꓳ꓾ ꓜꓲꓽ ꓓꓴ ꓟꓳꓻ ꓓꓳ ꓗꓸ ꓟꓲ ꓟꓽ ꓙꓳ꓾ ꓮꓸ ꓔꓳꓸ ꓦꓲ ꓐꓱ ꓡꓰ ꓟꓽ ꓙꓳ꓾ ꓮꓸ ꓫꓵ ꓟꓲ ꓟꓽ ꓙꓳ꓾ ꓕꓱ ꓡꓰ ꓐꓰ ꓞꓲ ꓒꓯꓹ ꓗꓪ ꓐꓰ ꓙꓰ ꓢꓲ ꓡ ꓢꓲ ꓕꓱ ꓡꓰ ꓐꓰ ꓞꓳ ꓫꓱꓽ ꓗꓳꓸ ꓙꓰ ꓡꓳ꓿ ꓮ ꓟꓶ 10 ꓦꓬꓼ ꓠꓬꓲ ꓠꓬ ꓮꓸ ꓫꓵˍ ꓟꓲ ꓬꓲ ꓕꓲ ꓓꓯ ꓙꓰ ꓗꓷꓳ꓾ ꓬꓲ ꓜꓴꓻ ꓓꓯ ꓙꓰꓳ꓿ ꓣꓳ ꓬꓰˍ ꓟ ꓣꓳ ꓓꓵꓽ ꓙꓽˍ ꓟ ꓮꓽ ꓙꓵ ꓓꓯ ꓙꓰꓳ꓿ ꓖꓳ ꓡꓱ ꓐꓯ ꓥ ꓟꓲ ꓮꓽ ꓠꓱ ꓟ ꓦꓬꓼ ꓠꓬꓲ ꓐ ꓡꓰ ꓐꓰ ꓮ ꓟꓶ ꓞꓲ ꓬꓲ ꓕꓲ ꓟꓽ ꓓꓯ ꓙꓰ ꓟ ꓠꓬ ꓞꓳ ꓤ ꓠꓲꓹ ꓟ ꓥ ꓡꓳ꓿ ꓮꓽ ꓠꓱ ꓕꓯ ꓮ ꓒꓵꓽ ꓮ ꓑ ꓮ ꓒꓲꓽ ꓐꓴ ꓦꓬꓼ ꓠꓬꓲ ꓗꓪ ꓐꓰ ꓮ ꓟꓶ ꓞꓲ ꓞꓳ ꓤ ꓠꓲꓹ ꓟ ꓫꓱꓸ ꓡꓯꓽ ꓘꓳˍ ꓟ ꓠꓬ ꓮꓸ ꓫꓵ ꓥ ꓐꓯ ꓠꓬ ꓓꓶꓽ ꓡꓯꓽ ꓘꓳˍ ꓟ ꓔꓲꓸ ꓡꓯꓽ ꓘꓳˍ ꓟ ꓠꓬ ꓮ ꓟꓶ ꓞꓲ ꓟꓽ ꓡꓶꓸ ꓙꓰ ꓫꓵ꓿ ꓮꓽ ꓠꓱ ꓟ ꓞꓳ ꓤ ꓐꓴ ꓕꓲ ꓗꓴꓷꓼ ꓡꓰ ꓕꓲ ꓗꓴꓷꓼ ꓓꓶꓽ ꓡꓯꓽ ꓘꓳˍ ꓟ ꓔꓲꓸ ꓡꓯꓽ ꓘꓳˍ ꓟ ꓧꓪꓸ ꓙꓽ ꓡꓯꓽ ꓘꓳˍ ꓟ ꓮ ꓟꓶ ꓗꓪ ꓞꓲ ꓠꓬꓲꓸ ꓠꓬꓲ ꓣꓳ ꓢꓷꓸˍ ꓟ ꓡꓰ ꓐꓰ ꓣꓳ ꓒꓬꓱ ꓕꓯ ꓗꓪ ꓥ ꓟꓲ ꓣꓳ ꓟꓳꓻ ꓓꓻ ꓕꓲ ꓑꓳ ꓧꓪꓽ ꓗꓳ ꓓꓱ ꓮ ꓡꓲ ꓘꓶꓸ ꓞꓲ ꓟꓳꓻ ꓕꓲ ꓕꓱ ꓟ ꓓꓯ ꓙꓰ ꓥ ꓟꓲ ꓣꓳ ꓠꓲꓹ ꓟ ꓠꓬ ꓟꓽ ꓖꓼ ꓓꓯ ꓡ꓿ ꓕꓱ ꓡꓱ ꓫꓵꓽ ꓟꓲ ꓠꓯ ꓞꓳ ꓤ ꓣꓳ ꓡꓳꓸ ꓟꓳˍ ꓡꓳ꓿ ꓮ ꓡꓲ ꓘꓶꓸ ꓞꓲ ꓢꓷꓸ ꓠꓲꓹ ꓓꓻ ꓐꓯ ꓥ ꓟꓲ ꓮ ꓡꓲ ꓘꓶꓸ ꓞꓲ ꓪꓽ ꓠꓬꓲˍ ꓐꓯ ꓥ ꓟꓲ ꓚꓲ ꓛꓬ ꓚꓱꓹ ꓮ ꓡꓲ ꓥ ꓟ ꓙꓳ ꓙꓳ ꓟ ꓢꓲ ꓕꓲ ꓣꓳ ꓞꓳ ꓕꓲ ꓣꓳ ꓓꓶꓽ ꓡꓯꓽ ꓘꓳ ꓔꓲꓸ ꓡꓯꓽ ꓘꓳˍ ꓟ ꓠꓬꓲꓸ ꓠꓬꓲ ꓗꓪ ꓞꓳ ꓣꓳ ꓟꓳˍ ꓡꓳ꓿ ꓔꓯ ꓥꓳ ꓮ ꓟꓶ ꓣꓳ ꓟꓳˍ ꓟ ꓡꓰ ꓐꓰ ꓣ-ꓫꓬ ꓐꓰ ꓬꓴ-ꓗꓷ-ꓣꓷ ꓤ ꓝꓮꓲ ꓑ-ꓡꓯ-ꓢꓲ-ꓔꓯ ꓐꓰ ꓬꓲ-ꓢꓷ-ꓡꓰ ꓡ ꓞꓳ ꓕꓱ ꓡꓰ ꓐꓰ ꓗꓴꓷꓼ ꓚꓳ ꓗꓴꓷꓼ ꓝꓮꓲ ꓣꓳ ꓡꓳ ꓟꓬꓱꓽ ꓘꓴꓽ ꓗꓪ ꓥ ꓟꓲ ꓝꓮꓲ ꓣꓳ ꓡꓳ ꓟꓬꓱꓽ ꓗꓴꓷꓼ ꓗꓪ ꓥ ꓟꓲ ꓓꓶꓽ ꓡꓯꓽ ꓘꓳˍ ꓟ ꓔꓲꓸ ꓡꓯꓽ ꓘꓳˍ ꓟ ꓮ ꓟꓶ ꓞꓲ ꓙꓳ ꓔꓬ ꓡꓳ꓿ ꓕꓱ ꓟ ꓠꓬ ꓮ ꓕꓯˍ ꓟꓲ ꓠꓽ ꓶꓻ ꓟꓽ ꓗꓴꓸ ꓟ ꓥ ꓡꓳ꓿ ꓮꓸ ꓫꓵ ꓑꓶꓸ ꓓꓴ ꓥ ꓡ ꓞꓳ ꓤ ꓠꓬ ꓥꓶˍ ꓟ ꓔꓯ ꓠꓲꓹ ꓧꓪ ꓟ ꓑꓶꓸ ꓓꓴ ꓮꓽ ꓠꓱ ꓮꓸ ꓓꓯꓼ ꓬꓲ ꓪꓽ ꓬꓰ ꓗꓷ ꓟ ꓝꓴꓲ ꓠꓬꓲꓸ ꓠꓬꓲ ꓗꓪ ꓞꓲ ꓓꓻ ꓟ ꓑꓶꓸ ꓓꓴ the mystery of evil ꓐꓯ ꓟ ꓣꓳ ꓪꓴꓸ ꓠꓶꓸ ꓗꓪ ꓐꓰ ꓞꓲ ꓟꓽ ꓘꓳ ꓟ ꓚꓱꓹ ꓘꓶꓽ ꓕꓲ ꓟ ꓥ ꓡꓳ꓿ ꓞꓳ ꓤ ꓠꓬ ꓥꓶˍ ꓟ ꓔꓯ ꓠꓲꓹ ꓧꓪ ꓟ ꓮ ꓡꓲ ꓗꓷ ꓞꓲ ꓧꓪꓽ ꓗꓳ ꓓꓴ ꓕꓲ ꓒꓳꓹ ꓔꓯ ꓟꓳꓸ ꓪꓴꓽ ꓡ ꓟꓴ ꓡ ꓓꓯ ꓡ ꓥ ꓟꓲ ꓠꓲꓹ ꓟ ꓕꓲ ꓒꓳꓹ ꓠꓬ ꓗꓸ ꓠꓯꓸ ꓫꓸ ꓛꓲ ꓓꓰ ꓟ ꓣꓳ ꓡꓳꓸ ꓟꓳˍ ꓡꓳ꓿ ꓣꓳ ꓢꓸ ꓠꓯꓸ ꓠꓬ ꓚ ꓞꓲ ꓠꓽ ꓟ ꓢꓲ ꓒ ꓦꓬꓼ ꓠꓬꓲ ꓥ ꓡꓳ꓿ ꓣꓳ ꓠꓴ ꓠꓹ ꓟ ꓢꓯꓼ ꓕꓳ ꓶ ꓠꓬ ꓟꓸ ꓕꓲ ꓕꓳ ꓶ 22 ꓕꓱ 34 ꓝꓲꓸ ꓗꓪ ꓐꓰ 40 ꓝꓲꓸ ꓗꓪ ꓥ ꓡꓳ꓿ ꓢꓲ ꓒ ꓬꓰ-ꓢꓴ ꓠꓬ ꓒ-ꓡꓲ-ꓢꓲ ꓐꓴ ꓔꓯ ꓐꓯ ꓟꓴ ꓖꓶˍ ꓟ ꓢꓲ ꓫꓬ ꓕꓳ ꓶ ꓥ ꓡꓳ꓿ ꓒ-ꓡꓲ-ꓢꓲ ꓐꓴ ꓠꓬ ꓢꓲ ꓒ ꓬꓰ-ꓢꓴ ꓔꓯ ꓓꓵꓽ ꓗ ꓟꓸ ꓘꓴꓽ ꓗꓪ ꓪꓴꓽ ꓡꓰˍ ꓟ ꓠꓬ ꓮꓸ ꓫꓵ ꓙꓱꓽ ꓗ ꓥ ꓐꓰ ꓠ ꓠꓬꓲˍ ꓔꓯ ꓬꓲ ꓡꓰ ꓬꓲ ꓪꓽ ꓐꓴ ꓔꓯ ꓪꓴ-ꓢ ꓔꓯ ꓕꓲ ꓠꓲꓹ ꓟ ꓡꓱꓸꓼ ꓕꓲ ꓤ ꓠꓲꓹ ꓡꓱꓸꓼ ꓠꓲꓹ ꓠꓵ ꓠꓴ ꓠꓴ ꓞꓳ ꓞꓳ ꓔꓯ ꓥ ꓟꓲ ꓠꓴ ꓖꓳ ꓕꓲ ꓡꓰꓹꓼ ꓐꓰ ꓠꓲꓹ ꓠꓵ ꓐꓰ ꓐꓯˍ ꓟ ꓠꓵ ꓠꓲꓹ ꓕꓲ ꓠꓬꓲ ꓫꓵꓽ ꓟ ꓠꓬ ꓪꓴꓽ ꓓꓲ ꓡꓰˍ ꓟ ꓥꓳ ꓐꓰ ꓢꓲ ꓒꓽ ꓬꓰ-ꓢꓴ ꓒꓳꓹ ꓖꓶˍ ꓡꓳ꓿ ꓥ ꓡꓳ ꓬꓲꓼ ꓤ ꓠꓬꓲ ꓤ ꓐꓴ ꓣꓳ ꓟꓲ ꓠꓯ ꓕꓱ ꓟ ꓗꓪ ꓣꓳ ꓣꓱꓽ ꓫꓱꓽ ꓣꓱꓽ ꓙꓱꓽ ꓧꓪꓽ ꓗꓳ ꓓꓱ ꓕꓲ ꓑꓳꓸ ꓔꓯ ꓟꓳꓸ ꓮꓽ ꓘꓶꓸ ꓓꓯ ꓡ ꓥ ꓟꓲ ꓣꓳ ꓠꓲꓹ ꓟ ꓠꓬ ꓟꓽ ꓓꓯ ꓡ ꓓꓻ ꓟ ꓔꓯ ꓣꓳ ꓕꓲ ꓤ ꓠꓬꓲ ꓢꓲ ꓠꓬꓲ ꓣꓳ ꓠꓲꓹ ꓟ ꓥ ꓟꓲ ꓓꓯ ꓡ ꓠꓹ ꓟ ꓪꓴ-ꓢ ꓠꓲꓹ ꓞꓳꓹ ꓟ ꓪꓴ-ꓢ ꓠꓲꓹ ꓧꓪ ꓟ ꓤꓲ ꓒꓵꓽ ꓡ ꓠꓹ ꓟ ꓫꓬꓼ ꓕꓵꓼ ꓠ ꓗꓹ ꓡꓳ꓿ ꓟꓬꓽ ꓠꓬꓲ ꓐꓶꓸ ꓠꓬꓲ ꓣꓳ ꓗꓴꓸ ꓓꓴ ꓟꓬꓽ ꓠꓬꓲ ꓐꓶꓸ ꓠꓬꓲ ꓣꓳ ꓢꓲ ꓒꓽ ꓔꓯ ꓙꓲ-ꓢꓴ ꓬꓰ-ꓢꓴ ꓔꓯ ꓙꓲ-ꓢꓴ ꓐꓴ ꓠꓬ ꓢꓲ ꓛꓬ ꓠꓲꓹ ꓟ ꓔꓯ ꓥ ꓟꓲ ꓪꓴꓽ ꓡ ꓟꓳꓼ ꓡ ꓝꓲ ꓠꓹ ꓟ ꓜꓲꓻ ꓟ ꓔꓯ ꓠꓲꓹ ꓧꓪ ꓟ ꓜꓲꓻ ꓟ ꓔꓯ ꓧꓶꓽ ꓗꓪ ꓟ ꓜꓲꓻ ꓟ ꓔꓯ ꓪꓳꓼ ꓢꓴ ꓗꓪ ꓟ ꓞꓳ ꓤ ꓒꓵꓽ ꓡ ꓠꓹ ꓟ ꓮꓽ ꓘꓶꓸ ꓬꓰ ꓙꓰˍ ꓡꓳ꓿ ꓟꓽ ꓥ ꓥꓳ ꓐꓯ ꓠꓬ ꓣꓳ ꓧꓪꓽ ꓗꓳ ꓓꓱ ꓠꓬ ꓟꓲꓽ ꓕꓯꓽ ꓢꓲ ꓗꓪ ꓙꓲ ꓔꓯ ꓥ ꓟꓲ ꓠꓲꓹ ꓟ ꓠꓬ ꓗꓸ ꓠꓯꓸ ꓢꓲ ꓗꓪ ꓛꓲ ꓓꓰˍ ꓥꓳ꓿ ꓣꓳ ꓦ ꓠꓬ ꓗꓸ ꓠꓯꓸ ꓢꓲ ꓗꓪ ꓛꓲ ꓓꓰˍ ꓥꓳ꓿ ꓜꓲ ꓛꓬ ꓢꓴ ꓬꓲ ꓠꓲꓹ ꓫꓵ ꓡꓰ ꓑꓮꓲ ꓢꓴ ꓗꓸ ꓠꓯꓸ ꓖꓼ ꓢꓴ ꓟ ꓘꓴꓽ ꓗꓪ ꓞꓳ ꓫꓵꓽ ꓢ ꓫꓵꓽ ꓙꓳˍ ꓡꓳ ꓐꓰ ꓐꓯˍ ꓡꓳ꓿ ꓬꓲ ꓪꓴꓸ ꓕꓲ ꓫꓵꓽ ꓟ ꓠꓬ ꓑꓳ-ꓢ-ꓒꓳ-ꓠ ꓐꓯˍ ꓟ ꓪꓴꓸ ꓕꓲ ꓫꓵꓽ ꓟ ꓠꓬ ꓢꓲ ꓒꓽ ꓬꓰ-ꓢꓴ ꓗꓸ ꓠꓯꓸ ꓖꓼ ꓞꓳ ꓠꓲꓹ ꓫꓵˍ ꓡꓳ꓿ ꓢꓲ ꓒꓽ ꓬꓰ-ꓢꓴ ꓠꓬ ꓜꓲꓻˍ ꓡꓳ꓿ ꓢꓲ ꓒꓽ ꓬꓰ-ꓢꓴ ꓠꓬ ꓚꓱꓹ ꓚꓱꓹ ꓔꓬ ꓡꓳ ꓐꓯˍ ꓟ ꓥ ꓟꓲ ꓢꓷꓸ ꓡꓳ꓿ ꓖꓳ ꓡꓱ ꓐꓯ ꓥ ꓟꓲ ꓠꓬ ꓬꓲ ꓟꓲ ꓠꓯ ꓕꓲ ꓒꓳꓹ ꓔꓯ ꓟꓳꓸ ꓧꓶꓸ ꓕꓯ ꓬꓲ ꓫꓬꓼ ꓕꓵꓼ ꓠꓲꓹ ꓫꓵˍ ꓡꓳ꓿ ꓮꓽ ꓧꓪꓹ ꓝꓸ ꓢꓲ ꓬꓰ ꓠꓲ ꓮꓽ ꓧꓪꓹ ꓝꓸ ꓢꓲ ꓫꓬꓼ ꓕꓵꓼ ꓠꓬꓲ ꓕꓱ ꓡꓱ ꓐꓰ ꓬꓲ ꓬꓲ ꓜꓲꓼ ꓙꓳˍ ꓟ ꓜꓲꓻˍ ꓟ ꓟꓬꓱꓽ ꓔꓯ ꓟꓽ ꓬꓰ ꓬꓰ ꓐꓰ ꓟꓲ ꓠꓯ ꓕꓲ ꓒꓳꓹ ꓔꓯ ꓟꓳꓸ ꓒꓴ ꓫꓵꓽ ꓧꓪ ꓟ ꓬꓲ ꓧꓶꓸ ꓕꓯ ꓫꓬꓼ ꓕꓵꓼˍ ꓡꓳ꓿ ꓬꓲ ꓠꓲꓹ ꓟ ꓔꓯ ꓙꓳˍ ꓟ ꓬꓲ ꓠꓲꓹ ꓟ ꓠꓯꓸꓼ ꓗꓪ ꓙꓳˍ ꓟ ꓧꓶꓸ ꓕꓯ ꓬꓲ ꓫꓬꓼ ꓕꓵꓼˍ ꓡꓳ꓿ ꓪꓴ-ꓢ ꓟꓬꓱꓽ ꓬꓰ ꓜꓲꓼ ꓙꓳˍ ꓟ ꓬꓲ ꓟꓽ ꓬꓰ ꓬꓰ ꓕꓱ ꓡꓱ ꓐꓰ ꓠꓲꓹ ꓟ ꓠꓯꓸꓼ ꓗꓪ ꓜꓲꓻˍ ꓟ ꓢꓲ ꓥ ꓟꓲ ꓕꓲ ꓑꓹ ꓤ ꓡꓳ ꓦꓯꓼ ꓡ ꓟ ꓞꓳ ꓫꓵꓽ ꓕꓲ ꓫꓵꓽ ꓙꓳˍ ꓡꓳ꓿ ꓠꓬꓲꓽ ꓫꓵꓽ ꓕꓲ ꓫꓵꓽ ꓟ ꓠꓬ ꓐꓽ ꓖꓶ ꓠ ꓐꓯˍ ꓟ ꓢꓲ ꓒꓽ ꓬꓰ-ꓢꓴ ꓔꓯ ꓚꓰꓼ ꓠ ꓠꓬꓲˍ ꓟ ꓔꓯ ꓥꓳ꓿ ꓬꓲ ꓠꓬ ꓪꓽ ꓕꓲ ꓫꓵꓽ ꓘꓴˍ ꓥꓳ꓿ ꓬꓲ ꓪꓽ ꓘꓴˍ ꓟ ꓬꓲ ꓟꓽ ꓟꓶ ꓠꓬ ꓪꓴ-ꓢ ꓔꓯ ꓬꓲ ꓖꓶ ꓜꓲꓼ ꓙꓳˍ ꓟ ꓟꓽ ꓖꓶ꓿ ꓬꓲ ꓡꓰ ꓪꓴ-ꓢ ꓔꓯ ꓬꓲ ꓟꓬꓱꓽ ꓬꓲꓻ ꓙ ꓠꓹ ꓟ ꓪꓴ-ꓢ ꓔꓯ ꓬꓲ ꓣꓱꓽ ꓙ ꓠꓹ ꓟ ꓪꓴ-ꓢ ꓟꓬꓱꓽ ꓟꓯꓻ ꓠꓹ ꓟ ꓪꓴ-ꓢ ꓐꓯ ꓘꓶꓽ ꓠꓹ ꓠꓹ ꓟ ꓪꓴ-ꓢ ꓠꓬ ꓬꓲ ꓔꓯ ꓕꓲ ꓫꓵꓽ ꓖꓶ ꓪˍ ꓡꓳ꓿ ꓣꓳ ꓡꓳ ꓟꓬꓱꓽ ꓖꓶ ꓗꓪ ꓐꓰ ꓠꓬ ꓮ ꓑꓰꓹ ꓣꓱꓽ ꓐꓯˍ ꓟ ꓠꓴ ꓥꓪ ꓡꓯꓸ ꓕꓲ ꓟ ꓖꓶˍ ꓠꓬ ꓥꓪ ꓠꓴ ꓔꓯ ꓕꓲ ꓟ ꓖꓶˍ ꓥꓳ ꓐꓯ ꓢꓲ ꓠꓬꓲ ꓣꓳ ꓙꓲ ꓝꓲ ꓗꓪ ꓙꓰˍ ꓕꓯ ꓶꓻ ꓤ ꓪꓴꓽˍ ꓟ ꓡꓰ ꓐꓰ ꓬꓲ ꓒꓵꓽ ꓠꓬꓲꓸ ꓖꓶˍ ꓡ ꓟꓽ ꓠꓬꓲꓸ ꓖꓶ ꓡ ꓕꓱ ꓡꓱ ꓠ ꓠꓬꓲˍ ꓟ ꓞꓳ ꓫꓵꓽ ꓥ ꓡꓳ꓿ ꓢ ꓫꓵꓽ ꓕꓲ ꓫꓵꓽ ꓟ ꓠꓬ ꓮꓸ ꓫꓵ ꓞꓳ ꓔ ꓟ ꓟꓽ ꓙꓳ ꓙꓳ ꓩꓵꓽ ꓑ ꓢꓯꓽ ꓐꓯˍ ꓟ ꓬꓲ ꓔꓯ ꓮꓽ ꓟ ꓮꓸ ꓫꓵ ꓞꓳ ꓔ ꓟ ꓟꓽ ꓙꓳ ꓙꓳ ꓬꓲ ꓠꓲꓹ ꓟ ꓠꓯꓸꓼ ꓗꓪ ꓪꓴ-ꓢ ꓔꓯ ꓣꓱꓽ ꓙˍ ꓡꓳ꓿ ꓪꓴ-ꓢ ꓠꓬ ꓜꓲꓻ ꓡꓳ꓿ ꓪꓴ-ꓢ ꓠꓬ ꓧꓹ ꓡꓳ꓿ ꓪꓴ-ꓢ ꓠꓬ ꓚꓰꓼ ꓢꓴ ꓪꓴ-ꓢ ꓥ ꓡꓳ꓿ ꓠꓲꓹ ꓠꓵ ꓒꓵꓽˍ ꓡꓳ ꓐꓯˍ ꓟ ꓬꓲ ꓢꓷꓸ ꓟ ꓑꓶꓸ ꓓꓴ ꓬꓲ ꓕꓲ ꓠꓲꓹ ꓟ ꓡꓱꓸꓼ ꓕꓲ ꓤ ꓠꓲꓹ ꓡꓱꓸꓼ ꓪꓴ-ꓢ ꓔꓯ ꓠꓲꓹ ꓠꓵˍ ꓡꓳ꓿ ꓬꓲ ꓪꓽ ꓘꓴˍ ꓟ ꓪꓴ-ꓢ ꓖꓶ ꓡ ꓟꓽ ꓖꓶ ꓡ ꓟ ꓔꓯ ꓬꓲ ꓠꓲꓹ ꓟ ꓟꓽ ꓙ꓿ ꓪꓴ-ꓢ ꓐꓰ ꓕꓲ ꓡꓰꓹꓼ ꓔꓬ ꓪˍ ꓟ ꓣꓳ ꓛꓰꓽ ꓠꓬ ꓪꓴ-ꓢ ꓡꓰ ꓖꓶ ꓡ ꓟ ꓢꓷꓸ ꓟꓽ ꓞꓲ ꓪꓴꓽˍ ꓡꓳ ꓐꓯ ꓬꓲ ꓢꓷꓸˍ ꓡꓳ꓿ ꓖꓳ ꓡꓱ ꓠꓬꓲ ꓬꓲ ꓠꓬ ꓪꓴ-ꓢ ꓔꓯ ꓠꓲꓹ ꓠꓵˍ ꓟ ꓠꓬ ꓠꓱꓸ ꓐꓯꓼ ꓮꓸ ꓫꓵ ꓗꓪ ꓐꓯ ꓥ ꓟꓲ ꓟꓽ ꓚꓰ ꓓ꓿ ꓪꓴ-ꓢ ꓡꓰ ꓬꓲ ꓔꓯ ꓠꓲꓹ ꓫꓸ ꓟꓬ ꓫꓸ ꓓꓴ ꓔꓳꓹ ꓜꓳꓽ ꓚꓬꓸ ꓥ ꓟꓲ ꓬꓲ ꓠꓬ ꓪꓴ-ꓢ ꓔꓯ ꓝꓴꓲ ꓟꓽ ꓡꓲ꓿ ꓗꓹ ꓞꓲꓼ ꓓꓴ ꓔꓳꓹ ꓜꓳꓽ ꓚꓬꓸ ꓥ ꓟꓲ ꓪꓴ-ꓢ ꓔꓯ ꓫꓸ ꓟꓳˍ ꓡꓳ꓿ ꓕꓱ ꓡꓱ ꓫꓵꓽ ꓞꓳ ꓫꓵꓽ ꓬꓲ ꓒꓬꓱꓼ ꓠꓹ ꓟ ꓢꓲ ꓒꓽ ꓬꓰ-ꓢꓴ ꓠꓬꓲꓸ ꓠꓬꓲ ꓣꓳ ꓔꓯ ꓐꓯ ꓟꓴ ꓖꓶ ꓡ ꓡꓳ꓿ ꓜꓲꓻˍ ꓟ ꓟꓬꓱꓽ ꓔꓯ ꓬꓲ ꓙꓵꓻ ꓕꓽ ꓚꓵ ꓠꓹ ꓟ ꓢꓲ ꓒꓽ ꓬꓰ-ꓢꓴ ꓔꓯ ꓠꓴ ꓖꓶ ꓥꓪ ꓖꓶ ꓐꓰ ꓙꓵꓻ ꓗꓪ ꓶꓻ ꓤ ꓪꓴꓻˍ ꓟ ꓡꓰ ꓐꓰ ꓕꓽ ꓬꓰ ꓠꓹ ꓟ ꓕꓲ ꓠꓲꓹ ꓟ ꓡꓱꓸ ꓕꓲ ꓤ ꓠꓲꓹ ꓡꓱꓸ ꓪꓴ-ꓢ ꓔꓯ ꓖꓶ ꓠꓹ ꓟ ꓠꓬꓲꓸ ꓠꓬꓲ ꓣꓳ ꓔꓯ ꓢꓲ ꓒꓽ ꓬꓰ-ꓢꓴ ꓓꓰꓽ ꓓꓰꓽˍ ꓡꓳ꓿ ꓬꓲꓼ ꓤ ꓠꓬꓲ ꓤ ꓐꓴꓳ꓾ ꓣꓳ ꓟꓲ ꓠꓯ ꓕꓱ ꓟ ꓗꓪ ꓞꓳ ꓙꓳ ꓔꓬ ꓟ ꓕꓲ ꓑꓹ ꓤ ꓗꓪ ꓣꓳ ꓔꓯ ꓗꓳ ꓓꓱꓽ ꓐꓰ ꓦ ꓔꓲ ꓟꓳꓸ ꓟꓳꓼ ꓡ ꓝꓲˍ ꓟ ꓠꓬ ꓪꓴ-ꓢ ꓥ ꓡꓳ꓿ ꓪꓴ-ꓢ ꓬꓲ ꓠꓱ ꓠꓲꓹ ꓥ ꓡꓳ꓿ ꓪꓴ-ꓢ ꓠꓱ ꓠꓲꓹ ꓗꓪ ꓐꓰ ꓣꓳ ꓣꓳ ꓞꓳ ꓫꓱꓽ ꓢꓲ ꓠꓬꓲ ꓪꓴ-ꓢ ꓔꓯ ꓕꓲ ꓠꓲꓹ ꓟ ꓡꓱꓸ ꓠꓲꓹ ꓠꓵ ꓐ ꓡ ꓠꓹ ꓟ ꓐꓰ ꓣꓳ ꓠꓲꓹ ꓞꓳ ꓞꓳ ꓔꓯ ꓕꓲ ꓡꓰ ꓐꓰ ꓠꓲꓹ ꓠꓵ ꓐ ꓡ ꓠꓹ ꓟ ꓫꓬꓼ ꓕꓴ ꓙꓲ ꓡꓯ꓿ ꓮꓽ ꓙꓵ ꓢꓴ ꓔꓯ ꓫꓸ ꓟꓳ꓿